ꓠꓬꓲ ꓠꓬꓲ ꓟ ꓢꓲ ꓫꓬ ꓔꓳ ꓶ ꓝꓲ ꓠꓬ ꓬꓳ-ꓦ ꓕꓳ ꓶ 5 ꓕꓱ 17 ꓝꓲ ꓗꓪ ꓐꓰ 30 ꓝꓲ ꓗꓪ ꓛꓲ ꓥ ꓡꓳ꓿ ꓬꓰ-ꓢꓴ ꓡꓰ ꓬꓲ ꓪꓽ ꓔꓯ ꓥꓪ ꓐꓹ ꓐ ꓠꓬ ꓮ ꓟꓶ ꓗꓪ ꓛꓲ ꓟꓬꓱꓽ ꓬꓰ ꓔꓬ ꓠꓬꓲ ꓥꓪ ꓟꓲ ꓟꓬꓱꓽ ꓬꓰ ꓡꓳ ꓐꓰ ꓖꓶ ꓡꓳ꓿ ꓬꓴ-ꓓ ꓡ ꓞꓳ ꓡꓲ ꓗꓪ ꓠꓻ ꓦꓰꓼ ꓠꓬꓲ ꓔꓯ ꓛꓬꓻ ꓖꓶ ꓟ ꓡꓰ ꓟꓽ ꓞꓲ ꓬꓰ-ꓢꓴ ꓠꓬ ꓪꓴ-ꓢ ꓔꓯ ꓬꓲ ꓐꓹ ꓐ ꓘꓴ ꓢꓲ ꓚꓲ ꓛꓬ ꓔꓯ ꓪꓴ-ꓢ ꓐꓰ ꓔꓱꓹ ꓪꓴꓽ ꓗꓷ ꓡꓰ ꓝꓲ ꓠꓬꓲ ꓬꓴ-ꓓ ꓡ ꓞꓳ ꓠꓬ ꓬꓲ ꓔꓯ ꓢꓰꓼ ꓠꓹ ꓟ ꓙꓱ ꓧꓪ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓔꓱꓹ ꓔꓱꓹ ꓠꓴ ꓪꓽ ꓔꓯ ꓐꓰ ꓖꓶ ꓠꓬꓲ ꓐꓹ ꓐ ꓬꓰ ꓟ ꓔꓯ ꓮ ꓐꓲ ꓟꓳꓻ ꓡꓳ ꓫꓵ ꓟꓽ ꓥ ꓠꓬ ꓮ ꓐꓲ ꓛꓲ ꓛꓬ ꓮꓸ ꓫꓵ ꓟꓲ ꓬꓰ ꓟꓽ ꓐ ꓡ꓿ ꓮ ꓡꓲꓳ ꓐꓰ ꓠꓬ ꓐꓹ ꓐ ꓮ ꓡꓲ ꓬꓰ ꓠꓬ ꓮ ꓐꓲ ꓟꓲ ꓗꓳ ꓟ ꓡꓰ ꓐꓰ ꓬꓰ ꓡꓳ꓿ ꓐꓹ ꓐ ꓠꓽ ꓮ ꓐꓲ ꓔꓯ ꓠꓲꓹ ꓠꓴ ꓠꓬꓲ ꓬꓲ ꓬꓰ ꓟ ꓮꓽ ꓙꓵ ꓡꓱꓸꓼ ꓮ ꓐꓲ ꓔꓯ ꓟꓳꓻ ꓖꓶ ꓡꓳ꓿ ꓠꓴ ꓪꓽ ꓓꓴꓽ ꓙꓽ ꓟꓶ ꓡꓰ ꓠꓹ ꓟ ꓕꓱ ꓟ ꓕꓯ ꓢꓲ ꓪꓴꓽ ꓟ ꓟꓬꓱꓽ ꓟꓲ ꓬꓲ ꓔꓯ ꓟꓳꓻ ꓖꓶ ꓡ ꓥꓳ꓿ ꓐꓹ ꓐ ꓡꓰ ꓫꓵꓻ ꓢꓴ ꓔꓯ ꓢꓯꓸ ꓬꓲꓼ ꓡ ꓝꓲ ꓢꓲ ꓬꓲ ꓪꓽ ꓔꓯ ꓢꓯꓼ ꓟꓬ ꓖꓶ ꓟ ꓡꓰ ꓐꓰ ꓮ ꓐꓲ ꓟꓲ ꓮ ꓡꓲ ꓕꓲ ꓣꓳ ꓔꓯ ꓢꓯꓼ ꓟꓬ ꓖꓶ ꓠꓲꓹ ꓫꓵ ꓠꓬ ꓖꓶ ꓡꓳ꓿ ꓐꓹ ꓐ ꓠꓬ ꓮꓽ ꓟ ꓔꓯ ꓟꓲ ꓐꓯ ꓟꓴ ꓟꓽ ꓘꓶꓽ꓿ ꓖꓳ ꓡꓱ ꓥ ꓟꓲ ꓐꓯ ꓟꓴ ꓘꓶꓽ ꓟ ꓚꓵ ꓪꓽ ꓮꓽ ꓚꓵ ꓮ ꓐꓲ ꓔꓯ ꓖꓶ ꓔ ꓡꓳ꓿ ꓕꓱ ꓟ ꓔꓯ ꓬꓲ ꓪꓽ ꓠꓽ ꓐꓹ ꓐ ꓔꓯ ꓒꓴꓽ ꓟ ꓡꓰ ꓐꓰ ꓮ ꓐꓲ ꓔꓯ ꓟꓲ ꓒꓴꓽ ꓠꓹ ꓟ ꓥ ꓡꓳ꓿ ꓮ ꓐꓲ ꓔꓯ ꓟꓽ ꓒꓴꓽ ꓢꓴ ꓠꓬ ꓬꓲ ꓔꓯ ꓝꓲ ꓩꓴ ꓡ ꓢꓴ ꓐꓹ ꓐ ꓔꓯ ꓟꓽ ꓒꓴꓽ ꓟ ꓥ ꓡꓳ꓿ ꓥꓪ ꓔꓱꓹ ꓔꓱꓹ ꓠꓴ ꓪꓽ ꓔꓯ ꓐꓰ ꓗꓷ ꓠꓬꓲ ꓥꓪ ꓐꓯ ꓘꓶ ꓠ ꓠꓹ ꓢꓲ ꓥꓪ ꓔꓯ ꓝꓲ ꓩꓴ ꓡ ꓢꓴ ꓔꓯ ꓙꓲ-ꓢꓴ ꓠꓬ ꓕꓲ ꓞꓲꓼ ꓕꓲ ꓑ ꓢꓯꓼ ꓟꓬ ꓙꓳ ꓢꓲ ꓬꓲ ꓔꓯ ꓐꓯ ꓟꓴ ꓟꓽ ꓘꓶ꓿ ꓬꓲ ꓠꓽ ꓫꓬꓻ ꓟ ꓔꓯ ꓗꓳꓹ ꓙꓰ ꓢꓲ ꓢꓯꓼ ꓟꓬ ꓗꓪ ꓓꓳ ꓡꓰ ꓟꓶ ꓥꓳ꓿ ꓥꓪ ꓔꓱꓹ ꓔꓱꓹ ꓠꓴ ꓪꓽ ꓔꓯ ꓐꓰ ꓗꓷ ꓠꓬꓲ ꓫꓵꓻ ꓢꓴ ꓠꓬ ꓪꓴ-ꓢ ꓮ ꓐꓲ ꓢꓰꓼ ꓑ ꓙꓽ ꓟ ꓬꓲ ꓚꓵ ꓛꓲ ꓡ ꓥꓳ꓿ ꓮ ꓟꓶ ꓟꓲ ꓥ ꓡꓳ꓿ ꓬꓲ ꓢꓰꓼ ꓔꓯ ꓑ ꓙꓽ ꓢꓴ ꓠꓬ ꓢꓰꓻ ꓡ ꓥꓳ꓿ ꓮ ꓡꓲꓳ ꓐꓰ ꓠꓬ ꓐꓹ ꓐ ꓬꓲ ꓚꓵ ꓛꓲ ꓢꓯꓼ ꓟꓬ ꓙꓳ ꓟ ꓡꓰ ꓐꓰ ꓮ ꓐꓲ ꓟꓲ ꓢꓯꓼ ꓟꓬ ꓙꓳ ꓠꓹ ꓟ ꓐꓹ ꓐ ꓡꓰ ꓬꓲ ꓔꓯ ꓖꓶ ꓔ ꓡꓳ꓿ ꓝꓮꓲ ꓬꓲ ꓠꓬ ꓡ ꓞꓳ ꓮ ꓐꓲ ꓥ ꓠꓬꓲ ꓪꓴ-ꓢ ꓡꓰ ꓐꓯ ꓟꓴ ꓘꓶꓽ ꓠꓹ ꓟ ꓙꓵꓽ ꓪ ꓬꓲ ꓔꓯ ꓖꓶ ꓔ ꓡꓳ꓿ ꓕꓱ ꓟ ꓔꓯ ꓕꓽ ꓓꓴꓽ ꓙꓽ ꓟꓶ꓿ ꓮ ꓡꓲꓳ ꓐꓰ ꓠꓬ ꓡꓲ ꓢꓴ ꓠꓯꓸꓼ ꓗꓪ ꓓꓰꓽ ꓢꓴ ꓮꓽ ꓙꓵ ꓟꓲ ꓬꓲ ꓢꓰꓼ ꓑ ꓙꓽ ꓢꓲ ꓓꓳ ꓡ ꓟ ꓬꓲ ꓙꓵꓻ ꓛꓲ ꓡ ꓥꓳ꓿ ꓙꓲˍ ꓟ ꓬꓰ ꓗꓷ ꓢꓴ ꓠꓬ ꓢꓯꓼ ꓟꓬ ꓟꓶ ꓠꓹ ꓟ ꓢꓰꓼ ꓡ ꓥꓳ꓿ ꓥꓶˍ ꓟ ꓬꓰ ꓗꓷ ꓢꓴ ꓠꓽ ꓐꓯ ꓟꓴ ꓘꓶꓽ ꓟꓶ ꓠꓹ ꓟ ꓢꓰꓼ ꓡ ꓥꓳ꓿ ꓥꓪ ꓚꓲ ꓛꓬ ꓗꓪ ꓐꓰ ꓮꓸ ꓫꓵˍ ꓟꓲ ꓬꓰ ꓟꓽ ꓐ ꓡ꓿ ꓐꓹ ꓐ ꓡꓰ ꓥꓪ ꓔꓯ ꓮ ꓡꓲ ꓐꓯ ꓖꓶ ꓡ ꓠꓬ ꓥꓪ ꓖꓳ ꓡꓱ ꓐꓰ ꓞꓰꓽˍ ꓡꓳ꓿ ꓥꓪ ꓠꓬ ꓥꓪ ꓚꓲ ꓛꓬ ꓠꓲꓹ ꓡꓶꓽ ꓟꓽ ꓛꓳ ꓛꓳ꓿ ꓥꓪ ꓔꓯ ꓝꓲ ꓩꓴ ꓡ ꓢꓴ ꓠꓲꓹ ꓡꓶꓽ ꓛꓳˍ ꓠꓬꓲ ꓥꓪ ꓐꓰ ꓞꓰꓽˍ ꓟ ꓐꓯ ꓟꓴ ꓠꓬ ꓓꓵꓽ ꓣꓳˍ ꓟ ꓥ ꓡꓳ꓿